ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ 226 ꓘꓳꓼ ꓠꓽ ꓛꓳꓼ ꓠꓬꓲ ꓗꓪ ꓣꓳ ꓐꓴ ꓠ ꓡꓳꓸ ꓪ ꓠꓹ ꓟ ꓓꓽ ꓪꓴꓸ ꓠꓬ ꓪꓴ-ꓢ ꓶꓼ ꓓꓳ ꓫꓱꓹ ꓓꓳ ꓗꓳ ꓗ ꓠꓯ ꓟꓲ ꓓꓳꓽ ꓙꓳ ꓢꓴ ꓐꓴ ꓚꓱꓹ ꓠ ꓠꓬꓲ ꓟ ꓔꓯ ꓒꓳꓹ ꓟꓸ ꓖꓶˍ ꓟ ꓚꓱꓹˍ ꓐꓰ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓꓽ ꓪꓴꓸ ꓠꓬ ꓔꓲ ꓒ ꓙꓳ-ꓢꓯꓼ ꓛꓪ ꓔ ꓡꓰ ꓚ ꓟꓸ ꓖꓶ ꓡ ꓟ ꓪꓴ-ꓢ ꓶꓼ ꓓꓳ ꓫꓱꓹ ꓓꓳ ꓔꓯ ꓣꓳ ꓐꓴ ꓠ ꓡꓳꓸ ꓓꓴ ꓬꓲ ꓡꓯ꓿ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓕꓱ ꓕꓲ ꓠꓽ ꓢꓲ ꓒꓽ ꓦꓬꓼ ꓠꓬꓲ ꓗꓪ ꓣꓳ ꓐ ꓙꓽ ꓪ ꓟ ꓢꓲꓽ ꓫꓬ ꓕꓳ ꓶ ꓠꓬ ꓟ-ꓕꓲ ꓕꓳ ꓶ 14 ꓕꓱ 22 ꓝꓲꓸ ꓗꓪ ꓐꓰ 33 ꓝꓲꓸ ꓗꓪ ꓞꓲ ꓥ ꓡꓳ꓿ ꓢꓲꓽ ꓫꓬ ꓕꓳ ꓶ ꓔꓯ ꓧꓶꓸ ꓕꓯ ꓣꓳ ꓠ ꓠꓹ ꓓꓴ ꓬꓰ ꓡꓯ꓿ ꓬꓰ-ꓢꓴ ꓡꓰ ꓞꓳ ꓜꓴꓻ ꓔꓯ ꓬꓲꓼ ꓙꓲ ꓝꓲ ꓔꓬ ꓕꓯ ꓬꓲ ꓠꓬ ꓞꓼ ꓐꓰ ꓛꓳꓽ ꓒꓯꓹ ꓐꓴ ꓔꓯ ꓡꓲ ꓗꓪ ꓓꓵꓽ ꓡꓰ ꓝꓲ ꓢꓲ ꓬꓲ ꓪꓽ ꓔꓯ ꓧꓶꓸ ꓕꓯ ꓖꓳ ꓐꓽ ꓢꓲ ꓗꓪ ꓙꓰ ꓝꓲˍ ꓡꓳ꓿ ꓞꓳ ꓜꓴꓻ ꓔꓯ ꓬꓲꓼ ꓙꓰ ꓗꓷ ꓗꓸ ꓠꓯꓸ ꓬꓲ ꓠꓽ ꓬꓲ ꓕꓲ ꓣꓳˍ ꓡꓰ ꓪꓽ ꓘꓴ ꓠꓹ ꓟ ꓪꓽ ꓝꓲ ꓗꓪ ꓓꓯ ꓙꓰ ꓢꓲ ꓟꓲ ꓬꓰˍ ꓟꓲ ꓬꓲ ꓕꓲ ꓣꓳˍ ꓡꓰ ꓖꓳ ꓗꓪ ꓔꓬ ꓡꓳ꓿ ꓗꓳ ꓡꓱ ꓥ ꓟꓲ ꓛꓳꓽ ꓒꓯꓹ ꓐꓴ ꓜꓲꓽ ꓔ ꓟ ꓡꓲ ꓠꓽ ꓬꓲ ꓡꓳ ꓐꓱ ꓘꓶꓽ ꓗꓪ ꓐꓰ ꓶꓽ ꓤ ꓗꓳꓹ ꓞꓹ ꓕꓯ ꓟꓲꓽ ꓦꓲ ꓙꓱꓼ ꓡ ꓢꓲ ꓬꓲ ꓡꓯꓼ ꓟꓰꓽ ꓡꓰ ꓡꓲ ꓔꓯ ꓶꓹ ꓡꓰ ꓝꓲˍ ꓡꓳ꓿ ꓠꓯꓼ ꓢ ꓚꓱꓹ ꓗꓪ ꓚꓳꓸ ꓛꓳꓽ ꓙꓱ ꓠꓬꓲꓽ ꓗꓴꓸ ꓝꓲꓸ ꓗꓪ ꓬꓰ-ꓢꓴ ꓠꓬ ꓬꓲ ꓡꓳ ꓐꓱ ꓕꓯꓽ ꓢꓲ ꓫꓱꓽ ꓢꓲ ꓬꓲ ꓪꓽ ꓔꓬ ꓗꓪ ꓡ ꓡꓳ꓿ ꓬꓲ ꓡꓳ ꓐꓱ ꓕꓯꓽ ꓢꓲ ꓗꓪ ꓬꓲ ꓫꓱꓽ ꓔꓬ ꓟ ꓔꓯ ꓛꓳꓽ ꓒꓯꓹ ꓐꓴ ꓟꓳꓻ ꓗꓷ ꓠꓬ ꓦꓲ ꓡꓲ ꓢꓲ ꓫꓱ ꓗꓴꓸ ꓫꓱ ꓦ ꓥ ꓡꓳ ꓐꓯ ꓢꓲ ꓜꓳꓺ ꓠꓬꓲ ꓘꓴ ꓔꓴ ꓡ ꓡꓳ꓿ ꓬꓰ-ꓢꓴ ꓠꓽ ꓞꓼ ꓐꓰ ꓬꓲ ꓪꓽ ꓔꓯ ꓫꓸ ꓕꓱ ꓡ ꓢꓲ ꓠꓲꓹ ꓪꓴꓽ ꓪꓴꓽ ꓔꓬ ꓥꓪ ꓥ ꓡꓳ ꓕꓽ ꓜꓳ ꓐꓯ ꓖꓶˍ ꓡꓳ꓿ ꓒꓲ-ꓕꓱ ꓡꓰ ꓬꓲ ꓔꓯ ꓒꓳꓹ ꓖꓶ ꓢꓲ ꓢꓲ ꓒꓽꓳ ꓠꓴ ꓥ ꓠꓬ ꓬꓲ ꓙ ꓕꓯꓽ ꓢꓲ ꓗꓪ ꓫꓱꓽ ꓢꓲ ꓠꓴ ꓔꓬ ꓗꓪ ꓡ ꓠꓹ ꓟ ꓥꓪ ꓔꓯ ꓕꓵꓼ ꓪ ꓖꓶ ꓡꓯ ꓐꓯˍ ꓡꓳ꓿ ꓬꓰ-ꓢꓴ ꓡꓰ ꓡꓯ ꓐꓯ ꓗꓷ ꓠꓬ ꓒꓲ-ꓕꓱ ꓠꓽ ꓡꓲ ꓗꓪ ꓐꓰ ꓬꓯꓼ ꓡ ꓢꓲ ꓬꓲ ꓙ ꓕꓯꓽ ꓢꓲ ꓬꓰ-ꓢꓴ ꓔꓬ ꓗꓪ ꓫꓱꓽ ꓙꓰˍ ꓡꓳ꓿ ꓗꓳ ꓡꓱ ꓥ ꓟꓲ ꓟꓲꓽ ꓦꓲ ꓓꓽ ꓟ ꓙꓱꓼˍ ꓟ ꓔꓯ ꓟꓳꓻ ꓗꓷ ꓠꓬ ꓒꓲ-ꓕꓱ ꓠꓽ ꓜꓳꓺ ꓡꓰ ꓠꓬꓲ ꓦꓱ ꓡꓰˍ ꓐꓰ ꓗꓹ ꓢꓲ ꓢꓲ ꓒꓽꓳ ꓥꓪ ꓔꓯ ꓚꓱꓸ ꓤ ꓡꓯ ꓐꓰ ꓘꓴˍ ꓡꓳ꓿ ꓬꓰ-ꓢꓴ ꓠꓽ ꓞꓼ ꓐꓰ ꓬꓲ ꓡꓯꓼ ꓒꓯꓹ ꓛꓱꓹ ꓓꓳ ꓡ ꓢꓲ ꓒꓲ-ꓕꓱ ꓔꓯ ꓖꓳ ꓗꓷ ꓢꓲ ꓠꓬꓲ ꓙꓱ ꓠꓲꓹ ꓣꓳ ꓢꓳꓽ ꓮꓸ ꓫꓵ ꓪꓴꓸ ꓠꓬꓲ ꓓꓵꓽ ꓙꓽ ꓟꓬꓽˍ ꓡ ꓐꓯˍ ꓡꓳ꓿ ꓬꓲ ꓪꓽ ꓠꓬꓲꓽ ꓣꓳ ꓡꓲ ꓗꓪ ꓓꓵꓽ ꓡꓰˍ ꓠꓬ ꓟꓲꓽ ꓦꓲ ꓙꓱꓼ ꓠꓽ ꓪꓳ꓿ ꓡꓲ ꓗꓪ ꓔꓬ ꓢꓴ ꓠꓬ ꓬꓲ ꓔꓯ ꓪꓴꓸ ꓓꓵ ꓕꓱꓼ ꓢꓲ ꓠꓴ ꓠꓽ ꓚꓱꓸ ꓚꓱꓹ ꓪꓴ-ꓢ ꓮ ꓐꓲ ꓥꓳ ꓐꓰ ꓐꓯˍ ꓡꓳ꓿ ꓕꓱ ꓟ ꓠꓬ ꓪꓴ-ꓢ ꓬꓲ ꓶꓼ ꓓꓳ ꓫꓱꓹ ꓓꓳ ꓥ ꓡꓳ꓿ ꓬꓲꓼ ꓤ ꓠꓬꓲ ꓤ ꓐꓴꓳ꓾ ꓢꓲꓽ ꓫꓬ ꓕꓳ ꓶ ꓕꓱ ꓟ ꓗꓪ ꓐꓰ ꓣꓳ ꓢꓳ ꓣꓴ ꓓꓴ ꓣꓳ ꓫꓬꓼ ꓪꓽ ꓣꓴ ꓓꓴ ꓡꓲ ꓫꓱꓽ ꓔꓯ ꓣꓳ ꓡꓳꓸ ꓟꓳˍ ꓡꓳ꓿ ꓬꓲ ꓪꓴꓸ ꓕꓲ ꓫꓱꓽ ꓠꓬ ꓢꓲ ꓒꓽ ꓬꓰ-ꓢꓴ ꓐꓰ ꓠꓶꓽˍ ꓕꓯ ꓢꓲ ꓒꓽ ꓬꓰ-ꓢꓴ ꓞꓲ ꓡ ꓕꓯ ꓟꓲꓽ ꓦꓲ ꓡꓯꓼ ꓟꓲꓽ ꓟꓲꓽ ꓦꓲ ꓕꓳꓽ ꓥꓳꓽ ꓙꓱꓼˍ ꓡꓳ ꓐꓯˍ ꓟ ꓣꓳ ꓢꓷꓸˍ ꓡꓳ꓿ ꓣꓳ ꓟꓳꓻˍ ꓡꓳ꓿ ꓬꓲ ꓝꓲ ꓓꓴ ꓐꓴ ꓠꓬ ꓡꓲ ꓔꓬ ꓢꓲ ꓗꓪ ꓐꓰ ꓙꓲ ꓔꓬ ꓕꓯ ꓟꓲꓽ ꓦꓲ ꓕꓳꓽ ꓥꓳꓽ ꓚꓱ ꓚꓱ ꓙꓱꓼ ꓡ ꓡꓳ꓿ ꓬꓲ ꓪꓽ ꓡꓲ ꓔꓯ ꓶꓻ ꓡꓱ ꓡꓰˍ ꓡꓳ꓿ ꓖꓳ ꓕꓯ ꓢꓲ ꓒꓽ ꓬꓰ-ꓢꓴ ꓙ ꓖꓴ ꓫꓴꓽ ꓡ ꓡꓳ ꓐꓰ ꓡꓳꓸ ꓟꓳˍ ꓡꓳ꓿ ꓕꓱ ꓟ ꓡꓰ ꓐꓰ ꓟꓸ ꓟꓲ ꓬꓲ ꓪꓴꓸ ꓕꓲ ꓔꓳ ꓥ ꓟ ꓕꓲ ꓪ ꓔꓲ ꓕꓳ ꓶ 19 ꓕꓱ 9 ꓝꓲꓸ 11 ꓝꓲꓸ ꓗꓪ ꓐꓰ 13 ꓝꓲꓸ ꓗꓪ ꓥ ꓟꓲ ꓣꓳ ꓡꓳꓸ ꓟꓳˍ ꓟ ꓠꓬ ꓟꓷꓽ ꓠꓷꓹ ꓝꓸ ꓒ ꓲ-ꓡꓲ-ꓬ ꓠꓬ ꓖꓸ ꓘꓴ ꓕꓲ ꓟ ꓗꓪ ꓔꓬ ꓕꓯ ꓪꓴ-ꓢ ꓠꓬ ꓬꓲ ꓔꓯ ꓓꓳ ꓡ ꓝꓲˍ ꓡꓳ꓿ ꓧꓶꓸ ꓕꓯ ꓟꓲꓽ ꓦꓲ ꓓꓽ ꓟ ꓙꓱꓼˍ ꓡꓳ꓿ ꓟꓲꓽ ꓦꓲ ꓓꓽ ꓟ ꓘꓴꓽ ꓠꓯꓸ ꓘꓴꓽ ꓗꓪ ꓪꓴ-ꓢ ꓟꓽ ꓔꓬ꓿ ꓝꓮꓲ ꓟꓬꓱꓽ ꓓꓵˍ ꓟ ꓒꓬꓱꓼ ꓡ ꓡꓳ꓿ ꓟꓬꓱꓽ ꓓꓵˍ ꓟ ꓘꓴꓽ ꓗꓪ ꓥ ꓟꓲ ꓪꓴ-ꓢ ꓟꓽ ꓔꓬ꓿ ꓝꓮꓲ ꓮꓸ ꓔꓳꓸ ꓐꓬꓻ ꓠꓬꓲ ꓞꓻ ꓠꓬꓲ ꓕꓱ ꓡꓱ ꓐꓰ ꓬꓲ ꓫꓬꓼ ꓐ ꓙꓽˍ ꓡꓳ꓿ ꓬꓲ ꓟꓳꓻˍ ꓡꓳ꓿ ꓖꓳ ꓡꓱ ꓐꓯ ꓥ ꓟꓲ ꓖꓳ ꓟ ꓘꓴꓽ ꓗꓪ ꓠꓬ ꓪꓴ-ꓢ ꓟꓽ ꓔꓬ꓿ ꓪꓴ-ꓢ ꓠꓬ ꓟꓲꓽ ꓦꓲ ꓤ ꓒꓲ ꓒꓲ ꓗꓪ ꓬꓲ ꓫꓬꓼ ꓠꓴꓽ ꓠꓴ ꓐꓰ ꓓꓳ ꓡ ꓟ ꓔꓯ ꓣꓳ ꓐ ꓙꓽˍ ꓡꓳ꓿ ꓖꓳ ꓡꓱ ꓠꓬꓲ ꓪꓴ-ꓢ ꓐꓰ ꓠꓶꓽˍ ꓐꓰ ꓣꓳ ꓢꓲ ꓪꓽ ꓓꓽ ꓟ ꓠꓬ ꓟꓲꓽ ꓦꓲ ꓕꓳꓽ ꓥꓳꓽ ꓓꓽ ꓟ ꓬꓲ ꓡꓯꓼ ꓟꓲꓽ ꓓꓽ ꓟ ꓙꓱꓼˍ ꓡꓳ꓿ ꓮꓸ ꓔꓳꓸ ꓐꓬꓻ ꓠꓬꓲ ꓕꓱ ꓡꓱ ꓐꓰ ꓗꓹ ꓡꓳ ꓐꓯˍ ꓟ ꓣꓳ ꓡꓳꓸ ꓟꓳˍ ꓡꓳ꓿ ꓠꓬꓲꓸ ꓠꓬꓲ ꓶꓼ ꓓꓳ ꓫꓱꓹ ꓓꓳ ꓗꓪ ꓥ ꓟꓲ ꓢꓲ ꓒꓽ ꓬꓰ-ꓢꓴ ꓬꓲ ꓪꓽ ꓔꓯ ꓞꓲ ꓡ ꓕꓯ ꓬꓲ ꓪꓽ ꓡꓲ ꓠꓬ ꓙꓱ ꓙꓱ ꓶꓻ ꓡꓱˍ ꓡꓳ꓿ ꓖꓳ ꓡꓱ ꓠꓬꓲ ꓣꓳ ꓤꓲ ꓗꓪ ꓠꓲꓹ ꓫꓸ ꓟꓲ ꓫꓸ ꓓꓴ ꓮꓽ ꓘꓶꓸ ꓔꓳꓹ ꓜꓳꓽˍ ꓕꓯ ꓟꓲꓽ ꓦꓲ ꓕꓳꓽ ꓥꓳꓽ ꓟꓲꓽ ꓦꓲ ꓡꓯꓼ ꓟꓲꓽ ꓔꓯ ꓫꓱꓸˍ ꓟ ꓣꓳ ꓠꓲꓹ ꓫꓸ ꓓꓴ ꓟꓬ ꓑꓬ ꓓꓴ ꓠꓲꓹ ꓟ ꓪꓽ ꓧꓶ ꓓꓴ ꓥ ꓠꓬ ꓕꓲ ꓫꓵꓽ ꓫꓵꓽ ꓣꓳ ꓤꓲ ꓗꓪ ꓔꓳꓹ ꓜꓳꓽ ꓡ ꓕꓯ ꓮ ꓕꓯ ꓥ ꓟꓲ ꓫꓸ ꓙꓵ ꓟꓳꓽ ꓙꓰ ꓓꓴ ꓔꓳꓹ ꓜꓳꓽ ꓡ ꓕꓯ ꓣꓳ ꓠꓬ ꓪꓴ-ꓢ ꓐꓰ ꓒ ꓠꓶꓽ ꓗꓪ ꓔꓬ ꓡꓳ ꓐꓯˍ ꓟ ꓬꓲ ꓪꓴꓸ ꓕꓲ ꓫꓵꓽ ꓣꓳ ꓔꓯ ꓢꓷꓸ ꓡꓰ ꓝꓲˍ ꓟ ꓥ ꓡꓳ꓿ ꓮ ꓡꓲ ꓔ ꓥ ꓐꓯ ꓠꓬ ꓪꓴ-ꓢ ꓐꓰ ꓠꓶꓽ ꓢꓴ ꓠꓬ ꓕꓱ ꓡꓱ ꓫꓸ ꓙꓵ ꓟꓳꓽ ꓙꓱˍ ꓟ ꓟꓲꓽ ꓦꓲ ꓕꓳꓽ ꓥꓳꓽ ꓖꓳ ꓟ ꓠꓬ ꓮ ꓕꓯ ꓥ ꓟꓲ ꓜꓳꓽ ꓘꓴˍ ꓡꓳ꓿ ꓖꓳ ꓡꓱ ꓐꓯ ꓥ ꓟꓲ ꓪꓴ-ꓢ ꓠꓬ ꓬꓲ ꓞꓲ ꓡ ꓟ ꓑꓶꓸ ꓓꓴ ꓬꓲ ꓠꓬ ꓚꓱꓹ ꓙˍ ꓡꓳ ꓐꓯˍ ꓟ ꓣꓳ ꓢꓷꓸ ꓠ ꓗꓹ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓪꓴ-ꓢ ꓠꓬ ꓮꓸ ꓫꓵˍ ꓟꓲ ꓬꓰ ꓐ ꓡ ꓢꓴ ꓥ ꓡꓳ ꓐꓯˍ ꓟ ꓣꓳ ꓔꓯ ꓢꓷꓸ ꓐ ꓡ ꓝꓲˍ ꓡꓳ꓿ ꓠꓬꓲꓸ ꓠꓬꓲ ꓶꓼ ꓓꓳ ꓫꓱꓹ ꓓꓳ ꓗꓪ ꓢꓲ ꓒꓽ ꓬꓰ-ꓢꓴ ꓠꓬ ꓟꓲꓽ ꓦꓲ ꓕꓳꓽ ꓥꓳꓽ ꓔꓯ ꓥ ꓟꓲ ꓬꓲ ꓡꓰ ꓠꓽ ꓶꓻ ꓝꓲˍ ꓟ ꓡꓰ ꓟꓽ ꓞꓲ ꓬꓲ ꓚꓲ ꓛꓬ ꓥ ꓟꓲ ꓬꓲ ꓙꓬ ꓕꓯꓽ ꓢꓲ ꓗꓪ ꓙ ꓖꓴ ꓫꓱꓽˍ ꓡꓳ꓿ ꓕꓱ ꓟ ꓠꓬ ꓬꓲ ꓪꓽ ꓠꓬꓲˍ ꓟ ꓥ ꓡꓳ꓿ ꓟꓲ ꓠꓯ ꓕꓱ ꓟ ꓗꓪ ꓮꓸ ꓫꓵˍ ꓟꓲ ꓬꓲ ꓐꓯ ꓘꓶꓽ ꓠ ꓠꓹ ꓡꓳ꓿ ꓟꓲ ꓠꓯ ꓕꓱ ꓟ ꓗꓪ ꓫꓸ ꓫꓱꓽ ꓫꓸ ꓙꓵꓽ ꓣꓱꓽ ꓫꓱꓽ ꓣꓱꓽ ꓙꓰ ꓮꓽ ꓙꓵ ꓬꓲ ꓐꓯ ꓘꓶꓽ ꓕꓲ ꓘꓶꓽ ꓠꓬ ꓮꓽ ꓙꓵ ꓒꓬꓱꓼ ꓡ ꓡꓳ꓿ ꓕꓱ ꓟ ꓡꓰ ꓐꓰ ꓞꓳ ꓫꓵꓻ ꓔꓯ ꓥ ꓟꓲ ꓫꓸ ꓬꓲꓼ ꓡ ꓐ ꓡ ꓝꓲ ꓡ ꓡꓳ꓿ ꓟꓲ ꓠꓯ ꓕꓱ ꓟ ꓗꓪ ꓬꓲ ꓬꓰ ꓟꓽ ꓐ ꓡ ꓫꓵꓽ ꓮꓸ ꓫꓵˍ ꓟꓲ ꓟꓽ ꓙꓳ ꓐꓯˍ ꓟ ꓣꓳ ꓫꓬꓼ ꓪꓽ ꓣꓳ ꓓꓴ ꓠꓬꓲꓽ ꓫꓵꓽ ꓕꓲ ꓫꓵꓽ ꓟ ꓥ ꓡꓳ꓿ ꓢꓲ ꓒꓽ ꓬꓰ-ꓢꓴ ꓔꓯ ꓙꓵꓻ ꓕꓯ ꓢꓲ ꓒꓽ ꓬꓰ-ꓢꓴ ꓠꓬ ꓣꓳ ꓔꓯ ꓬꓲ ꓡꓰ ꓮꓸ ꓫꓵ ꓥ ꓟꓲ ꓬꓰ ꓐ ꓡ ꓟ ꓑꓶꓸ ꓓꓴ ꓬꓲ ꓪꓵꓽ ꓘꓶꓽ ꓖꓶ ꓐ ꓡ ꓡꓳ ꓐꓯ ꓟ ꓣꓳ ꓙꓵꓻ ꓡꓯ꓿ ꓢ ꓫꓵꓽ ꓕꓲ ꓫꓵꓽ ꓟ ꓠꓬ ꓒꓲ-ꓕꓱ ꓠꓬ ꓬꓲꓻ ꓙꓬ ꓕꓯꓽ ꓢꓲ ꓗꓪ ꓙ ꓖꓴ ꓫꓱꓽˍ ꓟ ꓡꓰ ꓐꓰ ꓣꓳ ꓥ ꓟꓲ ꓢꓲ ꓒꓽ ꓬꓰ-ꓢꓴ ꓔꓯ ꓡꓳꓸ ꓕꓯ ꓣꓳ ꓠꓬ ꓬꓲꓻ ꓙꓬ ꓕꓯꓽ ꓢꓲ ꓗꓪ ꓥ ꓟꓲ ꓙ ꓖꓴ ꓫꓱꓽ ꓐ ꓡ ꓥꓳ ꓐꓯ ꓟ ꓣꓳ ꓔꓯ ꓢꓷꓸ ꓔ ꓟ ꓥ ꓡꓳ꓿ ꓬꓲꓻ ꓙꓬ ꓐꓰ ꓐꓯ ꓟ ꓠꓬ ꓣꓳ ꓮ ꓟꓶ ꓓꓳ ꓔꓬ ꓟ ꓬꓲꓻ ꓙꓬ ꓐꓰ ꓐꓯ ꓟ ꓔꓯ ꓟꓽ ꓥ ꓐꓰ ꓣꓳ ꓞꓳ ꓙꓳ ꓔꓬ ꓟ ꓦꓬꓼ ꓠꓬꓲ ꓗꓪ ꓠꓲꓹ ꓢ ꓟꓬ ꓢ ꓓꓴ ꓘꓶꓻ ꓡꓶꓽ ꓗꓽ ꓡ ꓓꓴ ꓫꓬꓼ ꓐꓽ ꓪꓴꓽ ꓧꓶ ꓓꓴ ꓕꓱ ꓡꓱ ꓫꓵꓽ ꓔꓳꓹ ꓣꓳ ꓡ ꓕꓯ ꓣꓳ ꓠꓬ ꓢꓲ ꓒꓽ ꓬꓰ-ꓢꓴ ꓒꓬꓱꓽ ꓔꓯ ꓡꓰ ꓡꓳꓸ ꓠꓬꓲ ꓕꓯ ꓠꓬ ꓣꓳ ꓮ ꓡꓲ ꓥ ꓟꓲ ꓟꓽ ꓦꓱ ꓓꓵꓽ ꓬꓰ ꓟꓽ ꓠꓬꓲꓸ ꓓꓵꓽ ꓬꓰ꓿ ꓗꓳ ꓡꓳ ꓐꓯ ꓥ ꓟꓲ ꓣꓳ ꓠꓬ ꓢꓲ ꓒꓽ ꓬꓰ-ꓢꓴ ꓔꓯ ꓟꓽ ꓡꓳꓸ ꓡꓳ꓾ ꓢꓲ ꓒꓽ ꓬꓰ-ꓢꓴ ꓒꓬꓱꓽ ꓔꓯ ꓟꓽ ꓡꓳꓸ ꓡꓳ ꓐꓰ ꓠꓲꓸ ꓐꓽ ꓔꓯ ꓡꓳꓸ ꓠꓬꓲ ꓟꓲꓽ ꓦꓲ ꓕꓳ ꓥꓳꓽ ꓙꓳˍ ꓟ ꓔꓯ ꓡꓳꓸ ꓠꓬꓲ ꓠꓬ ꓒꓲ-ꓕꓱ ꓡꓰ ꓐꓰ ꓣꓳ ꓥ ꓟꓲ ꓦꓱ ꓓꓵꓽ ꓙꓰˍ ꓥꓳ꓿ ꓣꓳ ꓬꓰ ꓚꓰꓸ ꓟ ꓠꓬ ꓢꓲ ꓒꓽ ꓬꓰ-ꓢꓴ ꓒꓬꓱꓽ ꓟꓬ ꓔꓯ ꓡꓰ ꓡꓳꓸ ꓠꓬꓲ ꓢꓲ ꓠꓬꓲ ꓞꓳ ꓙꓳ ꓠꓹ ꓟ ꓥ ꓡꓳ꓿ ꓮ ꓡꓲ ꓫꓵꓽ ꓔꓳꓹ ꓣꓳˍ ꓥ ꓟꓲ ꓢꓲ ꓒꓽ ꓬꓰ-ꓢꓴ ꓔꓯ ꓡꓳꓸ ꓬꓲ ꓔꓯ ꓙꓵꓻ ꓐꓯ ꓟ ꓣꓳ ꓔꓯ ꓫꓬꓼ ꓪꓽ ꓖꓶ ꓡ ꓡꓳ꓿ ꓝꓮꓲ ꓡꓲ ꓫꓵꓽ ꓕꓲ ꓫꓵꓽ ꓟ ꓠꓬ ꓢꓲ ꓒꓽ ꓬꓰ-ꓢꓴ ꓠꓬ ꓒꓲ-ꓕꓱ ꓡꓯ ꓙꓵꓻ ꓠꓲꓹ ꓣꓴ ꓢꓴ ꓮꓸ ꓫꓵ ꓑꓶꓸ ꓓꓴ ꓓꓵꓽ ꓙꓽ ꓟꓬ ꓡ ꓐꓰ ꓐꓯ ꓢꓲ ꓠꓬꓲ ꓔꓯ ꓚꓱꓹ ꓟ ꓔꓯ ꓣꓳ ꓡꓳꓸ ꓟꓳˍ ꓡꓳ꓿ ꓣꓳ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓣꓳ ꓦꓱ ꓓꓵꓽ ꓬꓰ ꓕꓯ ꓣꓳ ꓟꓽ ꓗꓴꓸ ꓕꓯ ꓟꓽ ꓢꓷꓸ ꓕꓯ ꓠꓬꓲꓸ ꓠꓬꓲ ꓒꓲ-ꓕꓱ ꓡꓰ ꓐꓰ ꓢꓲ ꓒꓽ ꓪꓴꓽ ꓥꓪ ꓔꓯ ꓚꓱꓸ ꓙ ꓡꓯ ꓐꓰ ꓐꓯ ꓠ ꓔ ꓡꓳ ꓐꓯ ꓟ ꓣꓳ ꓢꓷꓸ ꓠ ꓗꓹ ꓡꓳ꓿ ꓒꓲ-ꓕꓱ ꓠꓬ ꓬꓲ ꓬꓲꓻ ꓙꓬ ꓕꓯꓽ ꓢꓲ ꓗꓪ ꓐꓰ ꓦꓱ ꓓꓵꓽ ꓬꓰ ꓕꓯ ꓢꓲ ꓒꓽ ꓬꓰ-ꓢꓴ ꓔꓯ ꓘꓴꓻ ꓓꓰꓽˍ ꓡꓳ꓿ ꓚꓱꓸ ꓙ ꓡꓯ ꓐꓰ ꓐꓯˍ ꓡꓳ꓿ ꓬꓲꓼ ꓤ ꓠꓬꓲ ꓤ ꓐꓴꓳ꓾ ꓠꓴ ꓜꓲ ꓗꓪ ꓠꓴ ꓧꓪꓸ ꓟꓴꓽ ꓘꓴ ꓫꓵꓽ꓾ ꓠꓴ ꓟꓯꓻ ꓟꓴꓽ ꓘꓴ ꓫꓵꓽ ꓶꓻ ꓝꓮꓲ ꓠꓴ ꓔꓳꓹ ꓜꓴꓽ ꓟꓽ ꓘꓳ ꓘꓽ ꓡ ꓟꓽ ꓐ ꓡ ꓫꓵꓽ ꓶꓻ ꓕꓲ ꓫꓵꓽ ꓣꓳˍ ꓠꓬ ꓠꓬꓲꓸ ꓠꓬꓲ ꓢꓲ ꓒꓽ ꓬꓰ-ꓢꓴ ꓗꓪ ꓐꓰ ꓠꓴ ꓔꓯ ꓬꓲ ꓔꓯ ꓘꓴꓻ ꓓꓰꓽ ꓠꓹ ꓟ ꓐꓱ ꓶ ꓬꓲ ꓠꓲꓹ ꓫꓵˍ ꓡꓳ꓿ ꓥꓪ ꓔꓯ ꓚꓱꓸ ꓙ ꓡꓯ ꓢꓲ ꓒꓽꓳ ꓐꓰ ꓐꓯ ꓖꓳ ꓡꓱ ꓬꓰ ꓠꓬ ꓣꓳ ꓙꓵꓻ ꓠꓲꓹ ꓗꓪ ꓐꓰ ꓞꓳ ꓙꓳˍ ꓟ ꓐꓰ ꓕꓲ ꓡꓰ ꓐꓰ ꓠꓬꓲꓸ ꓠꓬꓲ ꓢꓲ ꓒꓽ ꓬꓰ-ꓢꓴ ꓬꓲ ꓐꓯ ꓟ ꓡꓰ ꓐꓰ ꓙꓵꓻ ꓠꓲꓹ ꓣꓳ ꓢꓴ ꓞꓳ ꓤ ꓟꓶ ꓥ ꓐꓰ ꓙꓵꓻ ꓠꓲꓹ ꓪꓴꓽ ꓢꓴ ꓞꓳ ꓤ ꓒꓬꓱꓼ ꓡ ꓢꓲ ꓠꓬꓲ ꓣꓳ ꓔꓯ ꓠꓬꓲꓸ ꓞꓹ ꓔꓬ ꓟ ꓣꓳ ꓔꓯ ꓦꓱ ꓡꓱ ꓝꓲˍ ꓟ ꓬꓲꓻ ꓙꓬ ꓗꓪ ꓐꓰ ꓓꓳ ꓐ ꓡ ꓢꓲ ꓠꓬꓲ ꓢꓲ ꓒꓽ ꓬꓰ-ꓢꓴ ꓐꓰ ꓕꓲ ꓪꓺꓼ ꓔꓬ ꓟꓶ ꓥꓳ꓿ ꓗꓳ ꓡꓱ ꓠꓬꓲ ꓬꓲꓼ ꓤ ꓠꓬꓲ ꓤ ꓐꓴꓳ꓾ ꓮ ꓕꓯ ꓥ ꓟꓲ ꓢꓸ ꓙꓵ ꓟꓶ ꓙꓲ ꓞꓳ ꓔꓳ ꓙꓳ ꓕꓯ ꓢꓲ ꓒꓽ ꓬꓰ-ꓢꓴ ꓐꓰ ꓒ ꓕꓲ ꓔꓬ ꓟ ꓔꓯ ꓢꓷꓸ ꓝꓮꓲ ꓢꓲ ꓒꓽ ꓬꓰ-ꓢꓴ ꓠꓬ ꓮꓸ ꓫꓵ ꓟꓲ ꓠꓬꓲ ꓐ ꓡ ꓢꓴ ꓐꓯ ꓟ ꓔꓯ ꓙꓵꓻ ꓕꓱ ꓟ ꓡꓰ ꓟꓶ ꓞꓲ ꓬꓲ ꓐꓰ ꓕꓲ ꓡꓰ ꓞꓳ ꓙꓳ ꓠꓬ ꓣꓳ ꓟꓲ ꓠꓯ ꓕꓱ ꓟ ꓗꓪ ꓙꓳ ꓢ ꓟ ꓟꓶ ꓢꓲ ꓠꓬꓲ ꓕꓲ ꓞꓲꓼ ꓕꓲ ꓑ ꓫꓬꓼ ꓟꓬ ꓟꓶ ꓥꓳ ꓐꓰ ꓢꓲ ꓛꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓕꓱ ꓕꓲ ꓑ ꓗꓪ ꓠꓬ ꓟꓲ ꓓꓳꓽ ꓙꓳ ꓢꓴ ꓐꓴ ꓚꓱꓹ ꓔꓯ ꓒꓳ-ꓡꓳ ꓬꓰ ꓟꓲ ꓗꓪ ꓐꓰ ꓚ ꓟꓸ ꓖꓶ ꓡ ꓥꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ ꓟꓲ ꓠꓯ ꓗꓪ ꓟꓲ ꓓꓳꓽ ꓙꓳ ꓢꓴ ꓐꓴ ꓚ ꓟꓲ ꓚꓱꓹ ꓗꓪ ꓐꓰ ꓚꓵ ꓒꓯꓹ ꓡꓯꓼ ꓒꓯꓹ ꓟꓽ ꓙꓳˍ ꓥ ꓟꓲ ꓟꓲ ꓠꓯ ꓗꓪ ꓘꓶꓸ ꓛꓲ ꓟꓲ ꓓꓳꓽ ꓙꓳˍ ꓟ ꓠꓲꓸ ꓪꓰ ꓙꓲ ꓚ ꓟꓲ ꓔꓯ ꓚ ꓟꓸ ꓖꓶ ꓓꓴ ꓥꓳ꓿ ꓠꓲꓸ ꓪꓰ ꓙꓲ ꓠꓬ ꓬꓲ ꓠꓯꓸꓼ ꓗꓪ ꓚꓵ ꓒꓯꓹ ꓡꓯꓼ ꓒꓯꓹ ꓟꓽ ꓙꓳˍ ꓥ ꓟꓲ ꓟꓸ ꓟꓲ ꓚ ꓟ ꓗꓪ ꓘꓶꓸ ꓛꓲ ꓓꓻ ꓒ ꓕꓲ ꓣꓳ ꓥ ꓡꓳ꓿ ꓬꓲ ꓔꓯ 1982 ꓘꓳꓼ 12 ꓦ ꓟ 4 ꓠꓬꓲ ꓕꓯ ꓮꓳ-ꓢꓴ-ꓬ ꓗꓴꓷꓼ ꓟꓯꓼ ꓐꓳ ꓡꓳ ꓒꓱ ꓗꓪ ꓬꓲ ꓔꓯ ꓦꓱ ꓗꓷ ꓟ ꓟꓲ ꓥ ꓡꓳ꓿ ꓬꓲ ꓐꓹ ꓐ ꓟꓲ ꓠꓬ ꓐꓽ-ꓣꓲ ꓪꓰ-ꓙꓲ ꓥ ꓢꓲ ꓠꓬꓲ ꓬꓲ ꓟꓹ ꓟ ꓟꓲ ꓠꓬ ꓓ-ꓢꓲ-ꓗ ꓪꓰ-ꓙꓲ ꓥ ꓡꓳ꓿ ꓬꓲ ꓔꓯ ꓦꓵꓻ ꓗꓷ ꓟ ꓒꓬꓱꓽ ꓟꓳꓻ ꓡ ꓟ ꓙꓵꓹ ꓕꓯ ꓬꓲ ꓠꓬ ꓛꓲ ꓒꓯꓹ ꓡꓯꓼ ꓒꓯꓹ ꓟꓽ ꓙꓳˍ ꓟ ꓪꓴꓸ ꓠꓬꓲ ꓬꓲ ꓐꓹ ꓐ ꓢꓲ ꓟꓹ ꓟ ꓐꓴ ꓠꓬ ꓮꓽ ꓘꓶꓸ ꓛꓲ ꓓꓴꓽ ꓙꓽ ꓫꓸ ꓡꓰ ꓪ꓿ ꓛꓲ ꓒꓯꓹ ꓟꓽ ꓙꓳˍ ꓥ ꓟꓲ ꓛꓲ ꓠꓬꓲ ꓠꓬꓲꓽ ꓠꓬꓲ ꓙꓳˍ ꓟ ꓟꓲ ꓥ ꓡꓳ꓿ ꓠꓲꓸ ꓪꓰ-ꓙꓲ ꓠꓬ ꓮꓽ ꓘꓶꓸ ꓛꓲ ꓔꓬ ꓫꓸ ꓢꓲ ꓠꓬꓲ ꓖꓳ ꓟ ꓡꓰ ꓟꓽ ꓞꓲ ꓬꓲ ꓪꓽ ꓕꓲ ꓦꓲˍ ꓐꓰ ꓬꓲ ꓛꓳꓽ ꓒꓯꓹ ꓥ ꓟꓲ ꓮꓽ ꓘꓶꓸ ꓛꓲ ꓫꓸ ꓔ ꓟ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓬꓲ ꓠꓯꓸꓼ ꓗꓪ ꓛꓲ ꓒꓯꓹ ꓡꓯꓼ ꓒꓯꓹ ꓟꓽ ꓙꓳˍ ꓟ ꓪꓴꓸ ꓠꓬꓲ ꓥ ꓡꓳ꓿ ꓝꓮꓲ ꓬꓲ ꓞꓲ ꓪꓴꓽ ꓡ ꓟ ꓙꓵꓹ ꓕꓯ ꓥ ꓟꓲ ꓟꓲ ꓠꓯ ꓢꓷꓸ ꓠꓲꓹ ꓢꓳ ꓠꓹ ꓟ ꓐꓱ ꓶ ꓮꓽ ꓘꓶꓸ ꓛꓲ ꓫꓸ ꓟ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓬꓲ ꓠꓯꓸꓼ ꓗꓪ ꓛꓲ ꓒꓯꓹ ꓡꓯꓼ ꓒꓯꓹ ꓟꓽ ꓙꓳˍ ꓟ ꓪꓴꓸ ꓠꓬꓲ ꓥ ꓡꓳ꓿ ꓕꓱ ꓡꓱ ꓐꓰ ꓢꓷꓸ ꓠꓲꓹ ꓢꓳ ꓦꓲ ꓗꓪ ꓥ ꓟꓲ ꓬꓲ ꓔꓯ ꓟꓽ ꓘꓳ ꓣꓴˍ ꓟ ꓟꓲ ꓥ ꓡꓳ꓿ ꓖꓳ ꓡꓱ ꓥ ꓟꓲ ꓠꓲꓸ ꓪꓰ-ꓙꓲ ꓠꓬ ꓪꓴꓸ ꓠꓶꓸ ꓙꓲˍ ꓟ ꓟꓲ ꓥ ꓡꓳ꓿ ꓬꓲ ꓠꓬ ꓟꓲ ꓠꓯ ꓢꓷꓸ ꓠꓲꓹ ꓕꓳ ꓶ ꓢꓪꓸ ꓟ ꓙꓵꓹ ꓕꓯ ꓥ ꓟꓲ ꓬꓲ ꓠꓯꓸꓼ ꓗꓪ ꓙꓳˍ ꓟ ꓞꓲ ꓠꓬꓲ ꓠꓬꓲꓽ ꓠꓬꓲ ꓗꓪ ꓐꓰ ꓕꓳ ꓶ ꓐꓳ ꓚ ꓖꓴ ꓫꓱꓽ ꓡꓳ ꓖꓪ ꓕꓱ ꓡꓱ ꓐꓰ ꓬꓲ ꓠꓬ ꓬꓰ ꓗꓷ ꓟ ꓟꓲ ꓥ ꓡꓳ꓿ ꓬꓲ ꓠꓬ ꓟꓲ ꓠꓯ ꓢꓷꓸ ꓠꓲꓹ ꓕꓳ ꓶ ꓔꓯ ꓳ-ꓫꓲ-ꓬ ꓗꓴꓷꓼ ꓘꓴꓲ ꓮꓲ-ꓢꓲ-ꓡꓯ ꓗꓪ ꓢꓳ ꓣꓳ ꓗꓷ ꓟ ꓟꓲ ꓥ ꓡꓳ꓿ ꓕꓱ ꓢꓳ ꓦꓲ ꓗꓪ ꓬꓲ ꓠꓬ ꓢꓳ ꓒ ꓙꓳꓽ ꓟꓽ ꓐꓴ ꓔꓯ ꓧꓳꓽ ꓪꓴꓸ ꓟꓴ ꓢꓴ ꓕꓲ ꓣꓳ ꓒꓬꓱꓼ ꓡ ꓟ ꓟꓲ ꓥ ꓡꓳ꓿ ꓬꓲ ꓠꓬ ꓙꓳꓽ ꓟꓽ ꓐꓴ ꓐꓱ ꓶ ꓥ ꓟꓲ ꓮꓽ ꓘꓶꓸ ꓛꓲ ꓟꓲꓽ ꓬꓰ ꓖꓶ ꓗꓷ ꓢꓴ ꓕꓲ ꓣꓳˍ ꓟꓲ ꓥ ꓡꓳ꓿ ꓬꓲ ꓞꓲꓼ ꓞꓲ ꓫꓵꓽ ꓘꓳꓼ ꓙꓳ ꓡ ꓟ ꓙꓵꓹ ꓕꓯ ꓬꓲ ꓠꓬ ꓬꓲ ꓪꓽ ꓘꓴ ꓜꓲ ꓞꓳ ꓗꓪ ꓟ ꓜꓴꓻ ꓕꓲ ꓜꓴˍ ꓐꓰ ꓔ ꓢꓲ ꓠꓬꓲ ꓟꓸ ꓟꓲ ꓚ ꓟ ꓟꓲ ꓥ ꓡꓳ꓿ ꓕꓱ ꓡꓱ ꓐꓰ ꓬꓲ ꓠꓬ ꓐ-ꓛꓲ-ꓡ ꓓꓲ-ꓖꓶ-ꓡꓲ ꓘꓳ ꓣꓴ ꓟꓶˍ ꓟ ꓟꓲ ꓥ ꓡꓳ꓿ ꓬꓲ ꓠꓬ ꓩꓯ-ꓠꓯ-ꓫꓬ ꓑ-ꓡꓯ-ꓠꓲ ꓢꓷꓸ ꓠꓲꓹ ꓔꓯ ꓘꓴꓲ ꓮꓲ-ꓢꓲ-ꓡꓯ ꓬꓴ-ꓠꓲ-ꓪꓴ-ꓢꓲ-ꓔꓲ ꓗꓪ ꓢꓳ ꓣꓴ ꓪ ꓡꓰˍ ꓟ ꓟꓲ ꓥ ꓡꓳ꓿ ꓬꓲ ꓠꓬ ꓢꓳ ꓒ ꓙꓳꓽ ꓟꓽ ꓐꓴ ꓔꓯ ꓢꓯꓼ ꓪꓽ ꓖꓶˍ ꓟ ꓟꓸ ꓟꓲ ꓮꓽ ꓟꓬꓹ ꓛꓲ ꓚ ꓗꓷ ꓟ ꓟꓲ ꓥ ꓡꓳ꓿ ꓬꓲ ꓡꓰ ꓞꓲꓼ ꓣꓳˍ ꓟ ꓢꓳ ꓒ ꓙꓳꓽ ꓟꓽ ꓐꓴ ꓐꓱ ꓶ ꓝꓮꓲ ꓞꓲꓼ ꓪꓴꓽ ꓡꓰˍ ꓟ ꓞꓳ ꓡꓯꓸ ꓐꓴ ꓐꓱ ꓶ ꓝꓮꓲ ꓗꓳ-ꓟꓲ-ꓠꓲ ꓗꓪ ꓟꓲꓽ ꓬꓰ ꓔꓬ ꓢꓴ ꓐꓴ ꓐꓱ ꓶ ꓥ ꓟꓲ ꓢꓯꓼ ꓪꓽ ꓪˍ ꓟ ꓟꓸ ꓟꓲ ꓮꓽ ꓟꓬꓹ ꓫꓵꓽ ꓔꓯ ꓚ ꓟꓸ ꓖꓶ ꓗꓷ ꓟ ꓟꓲ ꓥ ꓡꓳ꓿ ꓖꓳ ꓟ ꓡꓰ ꓟꓽ ꓞꓲ ꓬꓲ ꓠꓬ ꓟꓴꓽ ꓗꓴꓸ ꓓꓴ ꓓꓴ ꓗꓪ ꓪꓽ ꓘꓴ ꓦꓲ ꓮꓽ ꓟꓬꓹ ꓗꓪ ꓙꓰ ꓢꓲ ꓠꓬꓲ ꓟꓸ ꓟꓲ ꓚ ꓗꓷ ꓟ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓢꓲ ꓒꓽ ꓬꓰ-ꓢꓴ ꓠꓬ ꓬꓲ ꓔꓯ ꓠꓲꓹ ꓠꓴˍ ꓟ ꓔꓯ ꓬꓲ ꓢꓷꓸˍ ꓟ ꓪꓴꓸ ꓠꓬꓲ ꓬꓲ ꓤ ꓠꓱ ꓐꓴ ꓔꓯ ꓠꓲꓹ ꓠꓴˍ ꓟ ꓚꓱꓹ ꓔꓯ ꓟꓸ ꓖꓶˍ ꓟ ꓟꓲ ꓥ ꓡꓳ꓿ ꓠꓲꓸ ꓠꓬ ꓟꓴꓽ ꓗꓴꓸ ꓓꓴ ꓓꓴ ꓗꓪ ꓙꓳˍ ꓟ ꓗꓴꓷꓼ ꓛꓳꓼ ꓞꓲ ꓗꓴꓷꓼ ꓗꓪ ꓙꓰ ꓢꓲ ꓠꓬꓲ ꓟꓸ ꓟꓲ ꓚ ꓗꓷ ꓟ ꓟꓲ ꓥ ꓡꓳ꓿ ꓕꓱ ꓡꓱ ꓐꓰ ꓡ ꓞꓳ ꓮꓽ ꓟꓬꓹ ꓠꓬ ꓬꓲ ꓡꓰ ꓚ ꓟ ꓟꓸ ꓟꓲ ꓔꓯ ꓠꓲꓹ ꓠꓴˍ ꓟ ꓡꓰ ꓟꓽ ꓞꓲ ꓬꓲ ꓔꓯ ꓥ ꓟꓲ ꓮꓽ ꓘꓶꓸ ꓛꓲ ꓘꓳ ꓣꓴ ꓗꓷ ꓟ ꓟꓲ ꓥ ꓡꓳ꓿ 2006 ꓘꓳ ꓕꓯ ꓛꓲ ꓒꓯꓹ ꓡꓯꓼ ꓒꓯꓹ ꓟꓽ ꓙꓳ ꓢꓴ ꓐꓴ ꓔꓯ ꓬꓲꓼ ꓙ ꓔꓳꓹ ꓙ ꓢꓴ NGO ꓣꓴ ꓔꓯ ꓥ ꓟꓲ USA ꓗꓴꓷꓼ ꓘ-ꓡꓯ-ꓩꓳ-ꓠꓲ-ꓬ ꓡꓳ ꓒꓱ ꓗꓪ ꓒꓴ ꓗꓷ ꓟ ꓟꓲ ꓥ ꓡꓳ꓿ ꓝꓮꓲ ꓕꓱ ꓕꓲ ꓘꓳꓼ ꓘꓴꓽ ꓗꓪ ꓬꓲ ꓠꓬ DVD ꓗꓪ ꓐꓰ ꓬꓲ ꓚ ꓟꓲꓽ ꓚꓱꓹ ꓔꓯ ꓢꓯꓸ ꓐꓬꓱꓽ ꓓꓱꓽ ꓗꓷ ꓟ ꓟꓲ ꓥ ꓡꓳ꓿ ꓕꓱ ꓢꓯꓸ ꓐꓬꓱꓽ ꓟꓲ ꓠꓬ ꓬꓲ ꓢꓯꓸ ꓔꓬ ꓟ ꓤꓶꓻ ꓗꓪ ꓮꓽ ꓘꓶꓸ ꓛꓲ ꓪꓴꓽˍ ꓟ ꓔꓶ ꓐꓬꓱꓽ ꓔꓯ ꓮ ꓡꓲ ꓐꓲ ꓬꓰ ꓗꓷ ꓟ ꓚꓱꓹ ꓔꓯ ꓟꓸ ꓖꓶˍ ꓟ ꓢꓯꓸ ꓐꓬꓱꓽ ꓥ ꓡꓳ꓿ ꓕꓱ ꓢꓯꓸ ꓐꓬꓱꓽ ꓠꓬ ꓬꓲ ꓞꓲꓼ ꓣꓳˍ ꓟ ꓙꓵꓹ ꓕꓯ ꓮ ꓡꓲ ꓐꓲ ꓢꓯꓸ ꓔꓬ ꓗꓷ ꓟ ꓝꓮꓲ ꓟꓸ ꓟꓲ ꓚ ꓒ ꓮ ꓡꓲ ꓐꓲ ꓒꓬꓱꓼ ꓡ ꓟ ꓐꓰ ꓮ ꓡꓲ ꓐꓲ ꓛꓲ ꓒꓯꓹ ꓡꓯꓼ ꓒꓯꓹ ꓟꓽ ꓙꓳˍ ꓥ ꓟꓲ ꓕꓳ ꓶ ꓔꓯ ꓢꓳ ꓣꓳ ꓪ ꓢꓲ ꓠꓬꓲ ꓟꓲ ꓓꓳꓽ ꓙꓳ ꓢꓴ ꓕꓲ ꓣꓳ ꓒꓬꓱꓼ ꓡ ꓟ ꓚꓱꓹ ꓔꓯ ꓓꓱꓽ ꓔ ꓟ ꓢꓯꓸ ꓐꓬꓱꓽ ꓥ ꓡꓳ꓿ 2006 ꓘꓳꓼ 3 ꓕꓯ ꓠꓲꓸ ꓠꓬ USA ꓗꓴꓷꓼ ꓗꓪ ꓢꓯꓸ ꓐꓬꓱꓽ ꓝꓮꓲ ꓕꓲ ꓟ ꓓꓱꓽ ꓗꓷ ꓟ ꓟꓲꓽ ꓥ ꓡꓳ꓿ 2009 ꓘꓳꓼ ꓕꓯ ꓥ ꓟꓲ ꓠꓲꓸ ꓠꓬ ꓢꓯꓸ ꓐꓬꓱꓽ ꓕꓲ ꓟ ꓔꓯ ꓓꓱꓽ ꓗꓷ ꓟ ꓟꓲꓽ ꓥ ꓡꓳ꓿ ꓐ-ꓔ-ꓩ-ꓡꓯꓸ ꓢ-ꓗꓷ ꓟꓲ ꓔ ꓟ ꓢꓯꓸ ꓐꓬꓱꓽ ꓔꓯ ꓓꓱꓽ ꓗꓷ ꓟ ꓟꓲꓽ ꓥ ꓡꓳ꓿ ꓕꓱ ꓢꓯꓸ ꓐꓬꓱꓽ ꓠꓬ ꓮꓽ ꓘꓶꓸ ꓛꓲ ꓟꓲ ꓓꓳꓽ ꓙꓳˍ ꓟ ꓪꓴꓸ ꓠꓬꓲ ꓕꓱ ꓢꓯꓸ ꓐꓬꓱꓽ ꓓꓱꓽ ꓢꓴ ꓐꓴ ꓥ ꓟꓲ ꓡꓯꓼ ꓫꓴ ꓪˍ ꓟ ꓟꓲꓽ ꓥ ꓡꓳ꓿ 2010 ꓘꓳꓼ ꓕꓯ ꓠꓲꓸ ꓠꓬ Life Without Limits ꓐꓯˍ ꓟ ꓕꓳ ꓶ ꓔꓯ ꓐꓳ ꓗꓷ ꓟ ꓟꓲꓽ ꓥ ꓡꓳ꓿ ꓕꓱ ꓕꓳ ꓶ ꓠꓬ ꓬꓲ ꓮ ꓡꓲ ꓐꓰ ꓢꓯꓸ ꓔꓬ ꓗꓷ ꓟ ꓪꓴ-ꓢ ꓣꓱꓽ ꓛꓰ ꓔꓯ ꓮ ꓡꓲ ꓐꓰ ꓘꓳ ꓣꓴ ꓟꓶˍ ꓟ ꓚꓱꓹ ꓔꓯ ꓐꓳ ꓗꓷ ꓟ ꓟꓲꓽ ꓕꓳ ꓶ ꓥ ꓡꓳ꓿ ꓖꓳ ꓟ ꓡꓰ ꓟꓽ ꓞꓲ ꓬꓲ ꓠꓬ DVD ꓗꓪ ꓐꓰ ꓢꓯꓸ ꓐꓬꓱꓽ ꓓꓱꓽ ꓢꓲ Man of the Faith ꓙꓵꓻ ꓠꓲꓹ ꓙꓳ ꓢꓴ ꓡ ꓞꓳ ꓕꓲ ꓣꓳ ꓟꓲ ꓔ ꓟ ꓢꓯꓸ ꓐꓬꓱꓽ ꓔꓯ ꓥ ꓟꓲ ꓓꓱꓽ ꓗꓷ ꓟ ꓟꓲꓽ ꓥ ꓡꓳ꓿ ꓬꓲ ꓠꓬ ꓠꓬꓴ-ꓜꓲ-ꓡꓮ ꓗꓴꓷꓼ ꓗꓪ ꓥ ꓟꓲ ꓟꓸ ꓟꓲ ꓮꓽ ꓟꓬꓹ ꓛꓲ ꓚ ꓗꓷ ꓟ ꓟꓲꓽ ꓥ ꓡꓳ꓿ ꓕꓱ ꓡꓱ ꓐꓰ ꓬꓲ ꓠꓬ ꓟꓴꓽ ꓗꓴꓸ ꓓꓴ ꓗꓪ ꓙꓵꓽ ꓪ ꓙꓳ ꓢꓴ ꓐꓴ ꓖꓪꓽ ꓙꓱ ꓙꓲꓼ ꓓꓴ ꓬꓰˍ ꓟ ꓚꓵꓹ ꓕꓯ ꓥ ꓟꓲ ꓟꓸ ꓟꓲ ꓚ ꓠꓹ ꓟ ꓐꓱ ꓬꓲ ꓙꓵꓻ ꓪˍ ꓟ ꓟꓲꓽ ꓥ ꓡꓳ꓿ 2006 ꓘꓳꓼ ꓕꓯ USA ꓗꓴꓷꓼ ꓕꓯ-ꓢꓯ-ꓢꓲ ꓗꓪ ꓘꓯ ꓠꓲ ꓟꓲ ꓔ ꓢꓴ ꓜꓽ ꓟꓶ ꓡꓯꓸ ꓔꓯ ꓟꓳꓻ ꓡꓯꓽ ꓘꓳˍ ꓟ ꓟꓲꓽ ꓥ ꓡꓳ꓿ ꓬꓲ ꓪꓽ ꓠꓬꓲꓽ ꓫꓵꓸ ꓠꓬ 2012 ꓘꓳꓼ 2 ꓦ ꓟ 12 ꓠꓬꓲ ꓕꓯ ꓡꓯꓼ ꓒꓯꓹ ꓝꓸ ꓗꓷ ꓢꓲ ꓠꓬꓲ ꓬꓲ ꓪꓽ ꓠꓬꓲꓽ ꓫꓵꓸ ꓠꓯꓸꓼ ꓗꓪ ꓤ ꓠꓱ ꓤ ꓡꓲ ꓣꓳ ꓘꓳ ꓣꓴ ꓟꓶˍ ꓟ ꓟꓲꓽ ꓥ ꓡꓳ꓿ ꓬꓲ ꓪꓽ ꓕꓲ ꓦꓲ ꓢꓴ ꓮꓽ ꓙꓵ ꓠꓬ USA ꓗꓴꓷꓼ ꓘꓯ-ꓡꓲ-ꓩꓳ-ꓠꓲ-ꓬ ꓡꓳ ꓒꓱ ꓗꓪ ꓔꓬ ꓟ ꓟꓲꓽ ꓥ ꓡꓳ꓿ ꓠꓲꓸ ꓪꓰ ꓙꓲ ꓡꓰ ꓮ ꓡꓲ ꓐꓰ ꓢꓯꓸ ꓖꓶ ꓔ ꓥ ꓐꓯ ꓠꓬ ꓣꓳ ꓢꓯꓸ ꓔꓬ ꓟ ꓤꓶꓻ ꓗꓪ ꓣꓳ ꓠꓬ ꓑꓶꓸ ꓑꓶꓸˍ ꓡꓰ ꓢꓯꓸ ꓕꓴˍ ꓥꓳ ꓐꓯ ꓣꓳ ꓐꓱ ꓶ ꓙꓲˍ ꓟ ꓟꓬꓹ ꓫꓵꓽ ꓠꓬ ꓣꓳ ꓔꓯ ꓘꓳ ꓣꓴ ꓔꓬ ꓡꓳ ꓐꓰ ꓐꓯ ꓔ ꓟ ꓟꓲꓽ ꓥ ꓡꓳ꓿ ꓕꓱ ꓟ ꓠꓬ ꓛꓲ ꓒꓯꓹ ꓡꓯꓼ ꓒꓯꓹ ꓟꓽ ꓙꓳˍ ꓥ ꓟꓲ ꓟꓲ ꓠꓯ ꓗꓪ ꓘꓶꓸ ꓛꓲ ꓟꓲ ꓓꓳꓽ ꓙꓳ ꓢꓴ ꓟꓸ ꓟꓲ ꓚ ꓒ ꓓꓽ ꓕꓲ ꓪꓽ ꓥ ꓟ ꓠꓲꓸ ꓪꓰ ꓙꓲ ꓟꓸ ꓟꓲ ꓔꓯ ꓚ ꓟꓸ ꓖꓶ ꓗꓷ ꓟ ꓟꓲꓽ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓳ ꓪ꓿ ꓕꓱ ꓕꓲ ꓑ ꓗꓪ ꓠꓬ ꓠ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓔꓲ ꓒ ꓢ ꓬꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓗꓽ ꓟꓽ ꓓꓰ ꓑꓴ ꓔ ꓪꓴ ꓗꓪ ꓚꓳꓸ ꓠꓯ ꓮꓸ ꓓꓶꓸ ꓡꓰ ꓠ ꓠꓬꓲ ꓔ ꓟ ꓣꓳ ꓙꓲ-ꓢꓴ ꓢꓲ ꓤ ꓐꓴ ꓚꓱ ꓒꓶꓽ ꓓꓳ ꓓꓻˍ ꓡ ꓟꓽ ꓓꓳ ꓓꓻˍ ꓡ ꓐꓯˍ ꓟ ꓔꓯ ꓢ ꓢꓶ ꓐꓯ ꓟꓸ ꓖꓶ ꓓꓴ ꓥꓳ꓿ ꓕꓱ ꓟ ꓚꓱꓹ ꓔꓯ ꓟꓳꓸ ꓣꓳ ꓡꓳꓹ ꓟ ꓢ ꓫꓵꓽ ꓠꓽ ꓗꓪ ꓮꓽ ꓟꓬꓹ ꓐꓯ ꓡꓳꓹ ꓬꓳ꓿ ꓬꓲ ꓪꓴꓸ ꓕꓲ ꓫꓵꓽ ꓠꓽ ꓗꓪ ꓠꓬ ꓬꓲꓼ ꓡ ꓟ ꓮꓽ ꓙꓵ ꓠꓬ ꓙꓲꓻ ꓒꓶꓽ ꓥ ꓡꓳ꓿ ꓮꓯ-ꓗꓳ-ꓦꓳ ꓢꓯꓼ ꓐꓽ ꓟ ꓥ ꓡꓳ꓿ ꓖꓴ ꓡꓰ ꓮꓯ-ꓗꓳ-ꓦꓳ ꓢꓯꓼ ꓐꓽ ꓟ ꓪꓴꓸ ꓠꓬꓲ ꓠꓲ ꓣꓳ ꓬꓲꓼ ꓡ ꓟ ꓥ ꓪ꓿ ꓙꓲꓻ ꓒꓶꓽ ꓓꓳ ꓟꓽ ꓓ ꓐꓯ ꓠꓬ ꓬꓲꓼ ꓡ ꓟ ꓮꓽ ꓙꓵ ꓓꓳ ꓟꓽ ꓓ꓾ ꓐꓲ-ꓬ ꓓꓳ ꓟꓽ ꓓ꓾ ꓛꓱꓼ ꓡꓱꓼ ꓙꓲ ꓓꓳ ꓟꓽ ꓓ꓾ ꓪꓲ-ꓢꓲ-ꓗꓲ ꓓꓳ ꓟꓽ ꓓ꓾ ꓟꓬ ꓞꓲꓼ ꓜꓲꓻ ꓦ ꓟ ꓡꓰ ꓠꓲ ꓓꓳ ꓟꓽ ꓓ꓿ ꓮ ꓡꓲꓳ ꓐꓯ ꓠꓬ ꓙꓲꓻ ꓒꓶꓽ ꓢꓯꓼ ꓐꓽ ꓟ ꓥ ꓡꓳ꓿ ꓚꓱ ꓒꓶꓽ ꓓꓳ ꓢꓴ ꓥ ꓟꓲ ꓤ ꓟꓳ ꓢꓴ ꓓꓳꓽ ꓓꓳ ꓬꓲ ꓟꓽ ꓓꓳ ꓟ ꓮꓽ ꓘꓶꓸ ꓙꓲ ꓥ ꓐꓲ ꓕꓱ ꓡꓰ ꓐꓯ ꓡꓳꓹ ꓬꓳ꓿ ꓠꓬꓲꓽ ꓧꓪꓹ ꓕꓲ ꓧꓪꓹ ꓟ ꓠꓯꓸꓼ ꓗꓪ ꓠꓬ ꓬꓲ-ꓢꓷ-ꓡꓰ-ꓡ ꓞꓳ ꓐꓴ ꓡꓲꓽ ꓒꓲꓼ ꓗꓪ ꓠꓬ ꓙꓲꓻ ꓒꓶꓽ ꓮꓸ ꓔꓲꓸ ꓔꓲꓸ ꓓꓳꓽˍ ꓟ ꓐꓽ ꓐꓷ꓿ ꓦꓲ ꓘꓳ ꓑꓮꓲ ꓟꓶꓼ ꓘꓶꓼ ꓗꓪ ꓓꓳꓽˍ ꓟ ꓙꓲꓻ ꓒꓶꓽ ꓠꓬ 12 ꓗꓪ ꓚꓳ 14 ꓠꓬꓲꓽ ꓗꓴꓸ ꓚ ꓗꓪ ꓙꓳˍ ꓟ ꓙꓲꓻ ꓒꓶꓽ ꓢꓯꓼ ꓐꓽˍ ꓟ ꓛꓱꓼ ꓡꓱꓼ ꓙꓲ ꓓꓳꓽˍ ꓟ ꓥ ꓐꓷ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓥ ꓟꓲ ꓬꓲ-ꓢꓷ-ꓡꓰ ꓡꓲꓽ ꓒꓲꓼ ꓡꓰ ꓐꓰ ꓕꓲ ꓡꓰ ꓛꓳ ꓢꓴ ꓥ ꓟ ꓪꓴꓸ ꓠꓬꓲ ꓠꓲ ꓢꓲ ꓒꓽ ꓬꓰ-ꓢꓴ ꓥ ꓟꓲ ꓮꓸ ꓔꓲꓸ ꓔꓲꓸ ꓓꓳꓽˍ ꓟ ꓙꓳ ꓐꓷ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓔꓯ ꓕꓲ ꓐꓱ ꓠꓬ ꓤ ꓟꓬꓽ ꓓꓳ ꓟꓬꓽ ꓢꓴ ꓐꓰ ꓐꓯ ꓢꓴ ꓥ ꓟꓲ ꓙꓳˍ ꓡꓳ ꓐꓰ ꓢꓲꓽ ꓫꓬ ꓕꓶꓽ ꓗꓪ ꓕꓱ ꓡꓱ ꓐꓯˍ ꓟ ꓙꓳˍ ꓐꓷ꓿ ꓢ ꓧꓪꓹ ꓕꓲ ꓧꓪꓹ ꓟ ꓗꓪ ꓠꓬ ꓢꓲꓽ ꓫꓬ ꓕꓶꓽ ꓗꓪ ꓛꓱꓼ ꓡꓱꓼ ꓙꓲ ꓠꓬ ꓪꓴ-ꓢ ꓡꓰ ꓖꓶ ꓡ ꓟ ꓡꓯꓼ ꓫꓴ ꓓꓽ ꓟ ꓥ ꓡꓳ ꓐꓯˍ ꓟ ꓡꓰ ꓐꓰ ꓕꓲ ꓡꓰ ꓤ ꓠꓬꓽ ꓜꓲ ꓓꓳ ꓠꓬꓽ ꓜꓲˍ ꓟ ꓠꓬ ꓝꓴꓲ ꓥ ꓡꓳ ꓐꓰ ꓢꓲꓽ ꓫꓬ ꓕꓶꓽ ꓗꓪ ꓐꓯˍ ꓟ ꓔꓯ ꓣꓳ ꓑ ꓙꓽ ꓗꓷꓳ꓿ ꓕꓱ ꓕꓲ ꓫꓵꓽ ꓠꓽ ꓗꓪ ꓝꓸ ꓢꓲ ꓠꓲ ꓣꓳ ꓮꓸ ꓫꓵ ꓔꓯ ꓐꓯ ꓓꓴ ꓥ ꓐꓯˍ ꓠꓬ ꓙꓲꓻ ꓒꓶꓽ ꓢꓯꓼ ꓐꓽˍ ꓟ ꓕꓱ ꓟ ꓠꓬ ꓮꓸ ꓔꓲꓸ ꓔꓲꓸ ꓤ ꓓꓳ ꓠꓬ ꓗꓪꓽ ꓗꓳ ꓓꓵꓽ ꓐꓰ ꓶꓼ ꓙꓰ ꓖꓴ ꓙꓳ ꓥ꓾ ꓧꓪꓸ ꓧꓪ ꓔꓬ ꓟꓶ ꓠꓹ ꓟ ꓐꓰ ꓶꓼ ꓙꓰ ꓖꓴ ꓙꓳ ꓥ ꓐꓯˍ ꓟ ꓥ ꓟꓲ ꓢꓷꓸ ꓠꓲꓹ ꓙꓳ ꓒ ꓐꓴ ꓡꓰ ꓐꓯˍ ꓟ ꓙꓳˍ ꓐꓷ꓿ ꓠꓽ ꓡꓳꓹ ꓬꓳꓹ ꓖꓽ ꓐꓯˍ ꓟ ꓠꓲꓹ ꓟ ꓠꓻ ꓫꓵꓽ ꓕꓱ ꓟ ꓥ ꓟꓲ ꓗꓸ ꓕꓯ ꓡꓰ ꓐꓰ ꓮꓸ ꓔꓲꓸ ꓔꓲꓸ ꓓꓳꓽˍ ꓟ ꓙꓳˍ ꓠꓬ ꓕꓱ ꓡꓱ ꓫꓵꓽ ꓟꓽ ꓠ ꓡ ꓢꓷꓸ ꓠꓲꓹ ꓙꓳ ꓒ ꓐꓴ ꓐꓯˍ ꓟ ꓙꓳˍ ꓡꓳ꓿ ꓖꓳ ꓡꓱ ꓥ ꓟꓲ ꓮꓸ ꓔꓲꓸ ꓔꓲꓸ ꓔꓯ ꓦꓬꓼ ꓟꓽ ꓙꓳ ꓓꓳ ꓡ ꓠꓬ ꓮꓸ ꓟꓶꓽ ꓗꓪ ꓚꓱ ꓒꓶꓽ ꓓꓳ ꓒ ꓗꓷ ꓡꓳ ꓫꓵꓽ ꓙꓳ ꓥ꓿ ꓖꓳ ꓟ ꓪꓴꓸ ꓠꓬꓲ ꓠꓲ ꓕꓱ ꓟ ꓥ ꓟꓲ ꓟꓽ ꓓꓳ ꓟ ꓟꓬꓽ ꓠꓬꓲ ꓙꓲ ꓖꓴ ꓙꓳ ꓥ ꓐꓰ ꓢꓯꓼ ꓖꓶ ꓠꓲꓹ ꓫꓵˍ ꓡꓳ꓿ ꓕꓱ ꓟ ꓚꓱ ꓒꓶꓽ ꓠꓬ ꓓꓳ ꓠꓬꓲꓽ ꓜꓲ ꓕꓯ ꓮ ꓡꓲ ꓗꓷ ꓡ ꓥ ꓐꓯ ꓠꓬ ꓣꓳ ꓧꓪ ꓗꓳ ꓓꓵꓽ ꓔꓯ ꓐꓬ ꓡꓰ ꓝꓲˍ ꓟ ꓗꓷ ꓡ ꓓꓴ ꓥꓳ꓿ ꓠꓬꓲꓽ ꓟ ꓕꓲ ꓟ ꓠꓬ ꓫꓵꓽ ꓪꓴꓻ ꓓꓳ ꓡ ꓢꓲꓹ ꓛꓲ ꓮꓽ ꓟꓬꓹ ꓓꓳ ꓡꓳ ꓫꓵꓽ ꓙꓳ ꓥ꓿ ꓢ ꓟ ꓕꓲ ꓟ ꓠꓬ ꓠꓬꓲꓸ ꓠꓬꓲ ꓠꓬ ꓙꓽ ꓜꓱꓽˍ ꓟ ꓞꓲꓼ ꓥ ꓟ ꓪꓴꓸ ꓠꓬꓲ ꓠꓲ ꓚꓲ ꓒꓶꓽ ꓓꓳꓻˍ ꓟ ꓠꓬ ꓠꓻ ꓓꓴ ꓡ ꓟ ꓮꓽ ꓟꓬꓹ ꓕꓱ ꓡꓰ ꓗꓷ ꓡꓳ ꓫꓵꓽ ꓙꓳ ꓥ꓿ ꓟꓬꓽ ꓠꓬꓲ ꓐꓶꓸ ꓠꓬꓲ ꓟꓳꓻ ꓓꓳ ꓗꓸ ꓛꓶꓸ ꓢꓯꓸ ꓗꓯ ꓟꓳꓽ ꓕꓳ ꓫꓵꓸ ꓢꓴ ꓥ ꓟꓲ ꓠꓻ ꓓꓴ ꓡꓳ ꓫꓵꓽ ꓫꓵꓻ ꓡꓳ ꓫꓵꓽ ꓙꓳ ꓥ꓿ ꓖꓳ ꓟ ꓪꓴꓸ ꓠꓬꓲ ꓠꓲ ꓟꓽ ꓓꓳ ꓟ ꓙꓰ ꓥ꓿ ꓡꓲ ꓫꓵꓽ ꓕꓲ ꓫꓵꓽ ꓠꓬ ꓚꓲ ꓒꓶꓽ ꓓꓳ ꓢꓴ ꓠꓬ ꓟꓬꓱꓽ ꓬꓰˍ ꓟ ꓠꓯꓸꓼ ꓗꓪ ꓧꓪꓸ ꓡꓰ ꓓꓴ ꓟꓽ ꓙꓳ꓿ ꓖꓳ ꓟ ꓡꓰ ꓟꓽ ꓞꓲ ꓗꓳ-ꓟꓴ-ꓠꓲ ꓗꓪ ꓗꓳꓸ ꓢꓲ ꓗꓪ ꓟꓬꓱꓽ ꓬꓰˍ ꓢꓴ ꓥ ꓟꓲ ꓙꓽ ꓟꓲꓽ ꓗꓪ ꓟꓬꓱꓽ ꓬꓰˍ ꓢꓴ ꓥ ꓟꓲ ꓬꓲ ꓙꓵꓹ ꓞꓰꓻ ꓡꓰꓳ ꓫꓵꓽ ꓙꓳ꓿ ꓖꓳ ꓟ ꓡꓰ ꓟꓽ ꓞꓲ ꓟꓬꓱꓽ ꓮꓽ ꓟꓬꓹ ꓬꓰ ꓟꓽ ꓖꓲꓼ ꓟ ꓕꓱ ꓡꓱ ꓗꓷ ꓡ ꓟ ꓪꓴꓸ ꓠꓬꓲ ꓠꓲ ꓬꓲ ꓟꓶꓽ ꓗꓪ ꓟꓬꓱꓽ ꓗꓪ ꓐꓰ ꓦꓽ ꓡꓰ ꓝꓲ ꓠꓹ ꓟ ꓕꓱ ꓡꓱ ꓫꓵꓽ ꓗꓪ ꓛꓲ ꓛꓲ ꓡꓳ ꓫꓵꓽ ꓙꓳ ꓥ꓿ ꓖꓳ ꓟ ꓪꓴꓸ ꓠꓬꓲ ꓠꓲ ꓟꓽ ꓓꓳ ꓟ ꓮꓽ ꓟꓬꓹ ꓙꓲ ꓖꓴ ꓙꓳ ꓥ꓿ ꓥꓪꓽ ꓟ ꓕꓲ ꓟ ꓠꓬ ꓙꓲ ꓒꓶꓽ ꓕꓱ ꓟ ꓠꓬ ꓕꓲ ꓦꓲ ꓡꓽ ꓞꓳ ꓔꓯ ꓐꓬ ꓡꓰ ꓝꓲˍ ꓟ ꓕꓱ ꓡꓱ ꓫꓵꓽ ꓗꓷ ꓡꓰ ꓙꓲ ꓥ꓿ ꓖꓳ ꓟ ꓪꓴꓸ ꓠꓬꓲ ꓠꓲ ꓙꓲ ꓒꓶꓽ ꓕꓱ ꓟ ꓔꓯ ꓠꓬ ꓓꓳ ꓟꓽ ꓗꓴꓸ ꓠꓬ ꓤ ꓟꓶ ꓓꓴ ꓬꓰ ꓡꓯ꓿ ꓓꓳ ꓟꓽ ꓗꓴꓸ ꓐꓯ ꓕꓯ ꓠꓬ ꓕꓱ ꓐꓱ ꓠꓬ ꓕꓱ ꓥ ꓚꓳ ꓒꓶꓽ ꓓꓳ ꓗꓴꓸ ꓓꓳ ꓔꓯ ꓮ ꓠꓬ ꓗꓶꓸ ꓢꓲ ꓓꓳ ꓡꓰ ꓐꓯ ꓕꓱ ꓡꓱ ꓐꓯˍ ꓟ ꓔꓯ ꓐꓯ ꓠꓲꓹ ꓫꓵˍ ꓟ ꓟꓽ ꓥ꓿ ꓓꓳ ꓟꓽ ꓗꓴꓸ ꓐꓯˍ ꓟ ꓠꓬ ꓞꓰꓽ ꓟꓽ ꓗꓴꓸ ꓔ ꓟ ꓔꓯ ꓕꓲ ꓢꓯꓸ ꓢꓯꓸ ꓓꓳ ꓟꓽ ꓗꓴꓸ ꓔ ꓟ ꓔꓯ ꓐꓱ ꓫꓵꓽ ꓥ ꓪ꓿ ꓠꓲꓹ ꓙꓽ ꓠꓲꓹ ꓫꓵ ꓠꓲꓹ ꓦꓯꓸ ꓙꓲꓽ ꓢꓲ ꓓꓳꓽˍ ꓢꓴ ꓔꓯ ꓐꓯ ꓠꓲꓹ ꓫꓵ ꓫꓵꓽ ꓥ ꓪ꓿ ꓖꓳ ꓟ ꓠꓬ ꓓꓳ ꓟꓽ ꓗꓴꓸ ꓔ ꓟ ꓥ ꓪ꓿ ꓖꓳ ꓡꓱ ꓠꓬꓲ ꓠꓬꓲꓸ ꓠꓬꓲ ꓣꓳ ꓕꓱ ꓡꓱ ꓫꓵꓽ ꓗꓷ ꓡ ꓠꓬ ꓟꓽ ꓓꓳ ꓟ ꓮꓽ ꓘꓶꓸ ꓙꓲ ꓥ꓿ ꓠꓬꓲꓸ ꓠꓬꓲ ꓙꓲ ꓒꓶꓽ ꓓꓳꓽˍ ꓟ ꓔꓯ ꓓꓰꓽ ꓝꓴꓲ ꓐꓯˍ ꓥ ꓐꓯ ꓠꓬ ꓟꓽ ꓥ ꓐꓷ꓿ ꓤ ꓟꓬꓽ ꓜꓲ ꓓꓳ ꓟꓬꓽ ꓜꓲꓽˍ ꓟ ꓔꓯ ꓥ ꓟꓲ ꓝꓴꓲ ꓐꓰ ꓕꓱ ꓡꓱ ꓐꓱ ꓫꓵꓽ ꓥ ꓐꓷ꓿ ꓙꓲꓽ ꓗ ꓐꓯ ꓟꓸ ꓕꓳ ꓶ 21 ꓕꓱ 20 ꓝꓲꓸˍ ꓐꓰ 21 ꓝꓲꓸ ꓗꓪ ꓣꓳ ꓣꓳ ꓛꓳꓽ ꓠꓬꓲ ꓠꓬ ꓬꓲ ꓠꓬ ꓥꓪ ꓠꓴꓽ ꓐꓯ ꓘꓶꓽ ꓔꓯ ꓠ ꓠꓹ ꓠꓲꓹ ꓟꓽ ꓫꓵ꓿ ꓬꓲ ꓠꓬ ꓜꓽ ꓓꓴ ꓗꓪꓸ ꓢꓴˍ ꓐꓰ ꓙꓲ ꓒꓶꓽ ꓬꓲꓼ ꓢꓴ ꓕꓲ ꓣꓳ ꓥ ꓡꓳ꓿ ꓕꓱ ꓕꓲ ꓘꓳꓸ ꓗꓪ ꓙꓲ ꓒꓶꓽ ꓬꓲꓼ ꓢꓴ ꓐꓰ ꓐꓯˍ ꓟ ꓔꓯ ꓧꓪꓽ ꓐꓳ ꓫꓵꓽ ꓥꓳꓽ ꓡꓰ ꓕꓱ ꓗꓪ ꓙꓵꓽ ꓗꓸ ꓐꓰ ꓕꓱ ꓡꓱ ꓐꓯ ꓔ ꓐꓷ꓿ ꓜꓽ ꓓꓴ ꓗꓪꓸ ꓢꓴ ꓐꓯˍ ꓟ ꓔꓯ ꓗꓷ-ꓡꓴ-ꓔꓷ ꓐꓰ ꓕꓱ ꓡꓱ ꓐꓯ ꓔ ꓐꓷ꓿ ꓖꓳ ꓟ ꓠꓬ ꓤ ꓟꓬꓽ ꓜꓲ ꓓꓳ ꓟꓬꓽ ꓜꓲ ꓢꓴ ꓔꓯ ꓐꓯ ꓠꓲꓹ ꓫꓵˍ ꓟ ꓥ ꓪ꓿ ꓙꓲ ꓒꓶꓽ ꓬꓲꓼ ꓢꓴ ꓕꓱ ꓕꓲ ꓘꓳꓸ ꓗꓪ ꓙꓵꓽ ꓗꓸ ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓕꓲ ꓧꓪꓸ ꓧꓪꓸ ꓓꓰꓽ ꓙꓲ ꓒꓶꓽ ꓬꓲꓼˍ ꓟ ꓔꓯ ꓐꓯ ꓠꓲꓹ ꓫꓵ ꓫꓵꓽ ꓟꓽ ꓥ꓿ ꓕꓲ ꓠꓬꓲ ꓡꓰ ꓕꓲ ꓠꓬꓲ ꓙꓲ ꓒꓶꓽ ꓬꓲꓼ ꓓꓳꓻˍ ꓓꓰꓽ ꓖꓼ ꓓꓳ ꓢꓴ ꓔꓯ ꓙꓲ ꓒꓶꓽ ꓓꓳ ꓒ ꓔꓯ ꓕꓱ ꓡꓱ ꓐꓱ ꓫꓵꓽ ꓥ ꓪ꓿ ꓕꓲ ꓧꓪꓸ ꓧꓪꓸ ꓓꓰꓽ ꓓꓳꓻˍ ꓟ ꓔꓯ ꓙꓲ ꓒꓶꓽ ꓓꓳ ꓒ ꓙꓵꓽ ꓗꓷ ꓟꓽ ꓐꓯˍ ꓔꓯ ꓦꓬꓼ ꓟꓽ ꓙꓳ ꓬꓲꓼ ꓠ ꓓꓳ ꓢꓴ ꓔꓯ ꓢꓲ ꓠꓲ ꓟꓽ ꓓꓳ ꓠꓬꓲꓹ ꓟꓽ ꓘꓵ ꓢꓴ ꓟꓽ ꓪ ꓟꓽ ꓢ ꓓꓳ ꓢꓴ ꓖꓳ ꓡꓱ ꓫꓵꓽ ꓔꓯ ꓢꓲ ꓣ ꓗꓷ ꓐꓯ ꓟ ꓥ ꓪ꓿ ꓕꓱ ꓕꓲ ꓘꓳꓸ ꓗꓪ ꓕꓱ ꓕꓲ ꓣꓳ ꓠꓬ ꓤ ꓟꓬꓽ ꓜꓲ ꓓꓳ ꓟꓬꓽ ꓜꓲ ꓙꓲ ꓒꓶꓽ ꓬꓲꓼ ꓒ ꓥ ꓟ ꓪꓴꓸ ꓠꓬꓲ ꓠꓲ ꓝꓴꓲ ꓙꓳˍ ꓡꓳ ꓓꓵꓽ ꓙꓽ ꓢꓲ ꓠꓬꓲ ꓠꓬꓲꓽ ꓞꓲ ꓕꓲ ꓞꓲꓸ ꓗꓪ ꓡꓰ ꓐꓯˍ ꓥ ꓐꓯ ꓠꓬ ꓬꓲ ꓚꓲꓸ ꓛꓬ ꓔꓬ ꓖꓴ ꓡꓳ ꓒꓱ ꓗꓪ ꓟ ꓢꓳ ꓑꓸ ꓤ ꓐꓴ ꓮꓽ ꓙꓵ ꓠꓬ ꓬꓲ ꓔꓯ ꓫꓵꓻ ꓝꓲ ꓠꓹ ꓟ ꓬꓸ ꓛꓲ ꓡꓲꓽ ꓬꓲ ꓔꓯ ꓡꓳ ꓢꓰꓼ ꓗꓷ ꓠ ꓗꓹ ꓡꓳ꓿ ꓬꓲ ꓠꓬ ꓤ ꓟꓬꓽ ꓜꓲ ꓓꓳ ꓟꓬꓽ ꓜꓲ ꓚꓱ ꓒꓶꓽ ꓕꓲ ꓠꓬꓲ ꓡꓰ ꓕꓲ ꓠꓬꓲ ꓬꓲꓼ ꓢꓴ ꓥ ꓟ ꓪꓴꓸ ꓠꓬꓲ ꓠꓲ ꓬꓸ ꓛꓲ ꓡꓲꓽ ꓡꓳ ꓢꓰꓼ ꓠ ꓗꓹ ꓡꓳ ꓐꓰ ꓕꓱ ꓡꓰ ꓐꓯˍ ꓐꓷ꓿ ꓕꓱ ꓕꓲ ꓘꓳꓸ ꓗꓪ ꓣꓳꓽ ꓠꓬꓲꓽ ꓫꓵꓽ ꓟꓳˍ ꓟ ꓠꓬ ꓤ ꓟꓬꓽ ꓜꓲ ꓓꓳ ꓟꓬꓽ ꓜꓲˍ ꓟ ꓥ ꓟꓲ ꓝꓴꓲ ꓥ ꓐꓷ꓾ ꓚꓱ ꓒꓶꓽ ꓬꓰˍ ꓟ ꓥ ꓟꓲ ꓝꓴꓲ ꓥ ꓐꓷ꓿ ꓣꓳꓽ ꓔꓲ ꓐꓱ ꓠꓯ ꓐꓯˍ ꓟ ꓠꓬ ꓚꓱ ꓒꓶꓽ ꓬꓰˍ ꓓꓴ ꓟ ꓓꓰꓽ ꓝꓴꓲ ꓐꓯˍ ꓥ ꓟꓲ ꓕꓱ ꓕꓲ ꓘꓳꓸ ꓗꓪ ꓤ ꓟꓬꓽ ꓜꓲ ꓓꓳ ꓟꓬꓽ ꓜꓲ ꓟ ꓥ ꓟꓲ ꓝꓴꓲ ꓥ ꓐꓷ꓿ ꓥꓳꓽ ꓙꓱ ꓕꓳ ꓶ 23 ꓕꓱ 2 ꓝꓲꓸ ꓗꓪ ꓡꓰ ꓐꓯˍ ꓥ ꓐꓯ ꓠꓬ ꓠꓴ ꓠꓬ ꓤ ꓦꓯꓸ ꓢꓴ ꓥ ꓐꓷˍ ꓠꓬ ꓠꓴ ꓛꓳꓽ ꓕꓱ ꓗꓪ ꓮꓸ ꓕꓽ ꓕꓲ ꓛꓲ ꓗꓷ ꓔ꓿ ꓕꓱ ꓕꓲ ꓘꓳꓸ ꓗꓪ ꓤ ꓠꓯꓸ ꓦꓯꓸ ꓢꓴ ꓤ ꓟꓬꓽ ꓢꓴ ꓓꓳ ꓟꓬꓽ ꓢꓴ ꓐꓱ ꓫꓵꓽ ꓥ ꓪ꓿ ꓕꓱ ꓡꓱ ꓤ ꓟꓬꓽ ꓢꓴ ꓓꓳ ꓟꓬꓽ ꓢꓴ ꓥ ꓠꓬ ꓓꓳ ꓟꓽ ꓙꓲ ꓠ ꓛꓳꓽ ꓐꓲ ꓗꓪ ꓛꓳꓽ ꓐꓲ ꓗꓪ ꓮꓸ ꓕꓽ ꓕꓲ ꓛꓲ ꓗꓹ ꓔ ꓐꓰ ꓕꓱ ꓡꓱ ꓐꓯ ꓐꓷ꓿ ꓐꓯ ꓟꓴ ꓢꓴ ꓟ ꓠꓬ ꓓꓳ ꓟꓽ ꓠ ꓠ ꓤ ꓟꓽ ꓠ ꓠ ꓗꓽ ꓕ ꓐꓱ ꓫꓵꓽ ꓥ ꓪ꓿ ꓢ ꓕꓱ ꓗꓪ ꓠꓬ ꓤ ꓓꓴ ꓔꓯ ꓕꓽ ꓠꓯꓸ ꓦꓯ ꓐꓰ ꓕꓱ ꓡꓱ ꓐꓯ ꓡꓳ꓿ ꓤ ꓓꓴ ꓔꓯ ꓠꓯꓸ ꓦꓯ ꓟꓽ ꓓ ꓕꓱ ꓡꓱ ꓐꓯ ꓐꓷ꓿ ꓥꓳꓽ ꓙꓱ ꓕꓳ ꓶ 23 ꓕꓱ 21 ꓝꓲꓸ ꓗꓪ ꓠꓬ ꓮ ꓡꓲꓳ ꓐꓯ ꓠꓬ ꓙꓲ ꓒꓶꓽ ꓬꓲꓼ ꓢꓴ ꓐꓰ ꓤ ꓠꓬꓹ ꓤ ꓕꓳꓽ ꓢꓴ ꓠꓬ ꓞꓳ ꓫꓸ ꓒꓬꓱꓼ ꓡ ꓥꓳ꓿ ꓬꓲꓼ ꓟꓶ ꓟꓬꓽ ꓢꓴ ꓠꓽ ꓐꓵ ꓞꓶꓽ ꓛꓲ ꓡꓰ ꓦ ꓡꓯ ꓗꓪ ꓥꓳ꓿ ꓤ ꓟꓬꓽ ꓓꓳ ꓟꓬꓽ ꓢꓴ ꓕꓱ ꓡꓱ ꓫꓵꓽ ꓠꓬ ꓫꓸ ꓢꓴ ꓟꓶꓽ ꓢꓴ ꓗꓷ ꓡꓰˍ ꓥꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓙꓲ ꓒꓶꓽ ꓕꓲ ꓟꓽ ꓞꓲ ꓤ ꓟꓬꓽ ꓓꓳ ꓟꓬꓽ ꓟ ꓗꓷ ꓡꓰˍ ꓠꓬ ꓝꓴꓲ ꓥ ꓡꓳ ꓐꓯ ꓟꓴ ꓢꓯꓸ ꓟ ꓥ ꓡꓳ꓿ ꓥꓳꓽ ꓙꓱ ꓕꓳ ꓶ 28 ꓕꓱ 7 ꓝꓲꓸ ꓗꓪ ꓙꓵꓽ ꓗ ꓔꓯ ꓒꓵꓽ ꓛꓳ ꓢꓴ ꓠꓬ ꓙꓽ ꓗꓴ ꓠꓲꓹ ꓙꓳˍ ꓟ ꓮꓸ ꓐꓲ ꓕꓲ ꓣꓳ ꓥ ꓡꓳ꓿ ꓤ ꓠꓬꓹ ꓤ ꓕꓳꓽ ꓢꓴ ꓛꓳꓽ ꓒꓯꓹ ꓠꓬ ꓬꓲ ꓐꓹ ꓐ ꓒꓬꓱꓽ ꓔꓯ ꓛꓴ ꓞ ꓡꓰ ꓝꓲˍ ꓥꓳ꓿ ꓠꓯꓸ ꓦꓯꓸ ꓙꓰꓽ ꓢꓴ ꓤ ꓟꓬꓽ ꓓꓳ ꓟꓬꓽ ꓢꓴ ꓠꓬ ꓐꓹ ꓐ ꓟꓬꓱꓽ ꓔꓯ ꓒꓬꓱꓽ ꓟꓬ ꓔꓯ ꓛꓴ ꓞ ꓡꓰ ꓝꓲˍ ꓟ ꓐꓬ ꓡꓰ ꓝꓲˍ ꓟ ꓕꓱ ꓡꓱ ꓗꓷ ꓡ ꓓꓴ ꓥꓳ ꓐꓰ ꓕꓱ ꓡꓱ ꓐꓯˍ ꓐꓷ꓿ ꓖꓳ ꓟ ꓡꓰ ꓟꓽ ꓞꓲ ꓢꓲꓽ ꓫꓬ ꓕꓶꓽ ꓮꓽ ꓟꓬꓹ ꓗꓪ ꓤ ꓟꓬꓽ ꓓꓳ ꓟꓬꓽ ꓟ ꓠꓬ ꓝꓴꓲ ꓥ ꓡꓳ ꓐꓰ ꓕꓱ ꓡꓱ ꓐꓯˍ ꓐꓷ꓿ ꓕꓱ ꓕꓲ ꓘꓳꓸ ꓗꓪ ꓗꓷ ꓡꓳ ꓔ ꓑꓰ ꓕꓱ ꓡꓱ ꓙꓱꓽˍ ꓡꓳ꓿ ꓖꓳ ꓟ ꓠꓬ ꓟꓬꓽ ꓠꓬꓲ ꓐꓶꓹ ꓠꓬꓲ ꓙꓲ ꓒꓶꓽ ꓔꓯ ꓐꓯˍ ꓟ ꓟꓽ ꓥ꓾ ꓤ ꓪꓳ ꓡꓳꓸ ꓪꓳ ꓔꓯ ꓐꓯˍ ꓟ ꓥ ꓡꓳ꓿ ꓖꓳ ꓡꓱ ꓠꓬꓲ ꓤ ꓟꓬꓽ ꓓꓴ ꓟꓬꓽ ꓥ ꓟꓲ ꓝꓴꓲ ꓥ ꓟ ꓔꓯ ꓣꓳꓽ ꓓꓵꓽ ꓙꓽ ꓓꓴ ꓬꓰ ꓡꓯ ꓙꓲ ꓒꓶꓽˍ ꓓꓰꓽ ꓟꓽ ꓥ ꓐꓷ꓿ ꓣꓳꓽ ꓠꓬꓲꓸ ꓠꓬꓲ ꓙꓲ ꓒꓶꓽ ꓔꓯ ꓤ ꓟꓶ ꓓꓴ ꓬꓰ ꓡꓯ꓿ ꓓꓳ ꓢꓴ ꓥ ꓟꓲ ꓟꓽ ꓬꓲꓼ ꓠ ꓮꓸ ꓔꓲꓸ ꓔꓲꓸˍ ꓓꓰꓽ ꓓꓳ ꓓꓴ ꓬꓰ ꓡꓯ꓿ ꓖꓳ ꓕꓯ ꓧꓪꓽ ꓗꓳ ꓓꓱꓽ ꓥ ꓟꓲ ꓙꓲ ꓪꓴ-ꓢ ꓠꓲꓹ ꓡꓶꓽ ꓗꓪ ꓥ ꓟꓲ ꓤꓯꓼ ꓡꓰ ꓓꓴ ꓥꓳ꓿ ꓟꓬꓽ ꓠꓬꓲ ꓐꓶꓹ ꓠꓬꓲ ꓟꓽ ꓓꓳ ꓟ ꓠꓬ ꓟꓬꓽ ꓠꓬꓲ ꓙꓲ ꓖꓴ ꓙꓳ ꓥ꓿ ꓤ ꓟꓬꓽ ꓜꓲ ꓓꓳ ꓟꓬꓽ ꓜꓲ ꓟ ꓠꓬ ꓝꓴꓲ ꓓꓽ ꓟ ꓥ ꓡꓳ꓿ ꓙꓲ ꓒꓶꓽ ꓥ ꓟꓲ ꓬꓲꓼ ꓠ ꓓꓳ ꓠꓬ ꓝꓴꓲ ꓥ ꓡꓳ ꓐꓯˍ ꓟ ꓔꓯ ꓣꓳꓽ ꓓꓵꓽ ꓙꓽ ꓢꓲ ꓠꓲ ꓮ ꓕꓯꓽ ꓥ ꓟꓲ ꓤ ꓟꓳ ꓔꓬ ꓠꓬ ꓚꓵ ꓚꓵ ꓪꓴ-ꓢ ꓣꓱꓽ ꓛꓰ ꓔꓯ ꓐꓯ ꓟꓶ ꓡ ꓓꓴ ꓥꓳ꓿ ꓠ ꓠꓬꓲˍ ꓟ ꓔꓯ ꓕꓱ ꓕꓲ ꓘꓳꓸ ꓗꓪ ꓠꓽ ꓢꓲꓽ ꓓꓴ ꓥꓳ꓿ ꓕꓱ ꓕꓲ ꓑ ꓗꓪ ꓠꓬ ꓟꓴꓽ ꓖꓪ ꓡꓯꓼ ꓫꓴ ꓒꓴ ꓖꓶ ꓓꓴ ꓬꓲ ꓙꓲ ꓥ ꓡꓳ꓿ RVA ꓡꓲ ꓢꓴ ꓕꓲ ꓠꓹ ꓣꓳ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓓꓽ ꓮꓸ ꓞꓲ ꓡꓲ ꓐꓳ ꓔ ꓢꓲ ꓬꓲ ꓡꓲ ꓗꓪ ꓔ ꓟ ꓥꓪ ꓠꓴꓽ ꓪꓴ-ꓢ ꓐꓯˍ ꓟ ꓟꓴꓽ ꓖꓪ ꓡꓯꓼ ꓫꓴ ꓔꓯ RVA ꓡꓲ ꓢꓴ ꓕꓲ ꓠꓹ ꓣꓳ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠꓽ ꓡꓳ ꓢꓲ ꓢꓯꓼ ꓪꓽ ꓣꓱꓽ ꓓꓴ ꓬꓲ ꓡꓯ ꓮꓽ ꓙꓵ ꓢꓴ ꓧꓪꓸ ꓧꓪ ꓔꓬ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓕꓯˍ ꓟꓲ ꓠꓵ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓔꓱꓹ ꓚ ꓟ ꓪꓴ-ꓢ ꓢꓯꓼ ꓔꓬ ꓟ ꓬꓲꓻ ꓙꓬ ꓪ ꓠꓬꓲ ꓡꓳ ꓬꓰ ꓟ ꓥꓪ ꓠꓴ ꓪꓴ-ꓢ꓿ꓪꓴ-ꓢ ꓠꓴ ꓔꓯ ꓒꓵꓽ ꓠꓲꓹ ꓗꓪ ꓐꓰ ꓢꓯꓼ ꓟꓽ ꓙꓳ ꓢꓴ ꓔꓯ ꓢꓯꓼ ꓖꓶ ꓢꓴ ꓔꓲ ꓚ ꓟ ꓪꓴ-ꓢ